ꓥꓪ ꓟꓳꓻ ꓗꓪ ꓕꓯꓽ ꓢꓲ ꓗꓪ ꓠꓽ ꓕꓲ ꓞꓲꓼ ꓶꓻ ꓙꓳ ꓫꓱꓽ ꓙꓳ ꓥꓳ꓿ ꓥꓪ ꓟꓳꓻ ꓗꓪ ꓕꓯꓽ ꓢꓲ ꓗꓪ ꓠꓽ ꓕꓲ ꓞꓲꓼ ꓕꓲ ꓑ ꓢꓯꓼ ꓔꓬ ꓐꓹ ꓐ ꓪꓴ-ꓢ ꓬꓲ ꓙꓲ ꓔꓯ ꓘꓶꓻ ꓫꓸ ꓟꓳ ꓡꓳ꓿ ꓐꓰ ꓡꓱ ꓠꓬꓲ ꓣꓳ ꓫꓸ ꓟꓳ ꓗꓳ ꓟꓴ ꓔꓲ ꓧꓳꓽ ꓗꓪ ꓐꓰ ꓟꓲꓽ ꓦꓲ ꓟꓲꓽ ꓪꓴꓽ ꓢꓯꓼ ꓗꓪ ꓐꓰ ꓣꓳ ꓫꓸ ꓟꓳ ꓪꓴ-ꓢ ꓐꓯ ꓘꓶ ꓔꓯ ꓕꓱ ꓡꓱ ꓐꓰ ꓚ ꓖꓶ ꓪ ꓟ ꓐꓯ ꓛꓬ ꓘꓶꓻ ꓓꓴ ꓐꓰ ꓡꓰ ꓟ ꓑꓳꓸ ꓓꓴ ꓪꓴ-ꓢ ꓔꓯ ꓥ ꓟꓲ ꓫꓸ ꓟꓳ꓾ ꓪꓴꓽ ꓡꓰ ꓔꓯ ꓢꓴ ꓟꓸ ꓒ ꓔꓯ ꓥ ꓟꓲ ꓫꓸ ꓟꓳ ꓡꓳ꓿ ꓠ ꓠꓹ ꓔꓯ ꓢꓴ ꓮꓽ ꓙꓵ ꓢꓴ ꓔꓯ ꓥ ꓟꓲ ꓫꓸ ꓟꓳ ꓡꓳ꓿ ꓠꓬꓲꓸ ꓠꓬꓲ ꓪꓴ-ꓢ ꓐꓯ ꓘꓶ ꓗꓪ ꓐꓰ ꓢꓲ ꓙ ꓟꓳ ꓙ ꓠꓲꓹ ꓫꓵ ꓟ ꓠꓬ ꓡꓴꓽ-ꓘꓹ ꓕꓳ ꓶ 1 ꓕꓱ ꓟ 38 ꓝꓲꓸ ꓠꓯꓸꓼ ꓗꓪ ꓓꓯꓹ ꓟ ꓪꓴ-ꓢ ꓐꓯ ꓘꓶ ꓗꓪ ꓐꓰ ꓕꓲ ꓡꓰ ꓐꓰ ꓓꓵꓽ ꓙ ꓗꓪ ꓠꓲꓹ ꓫꓵ ꓟ ꓥ ꓡꓳ꓿ ꓡꓴꓽ-ꓘꓹ ꓕꓳ ꓶ 1 ꓕꓱ 38 ꓝꓲꓸ ꓟ-ꓡꓲ ꓡꓰ ꓥꓪ ꓠꓬ ꓢꓲ ꓒꓽ ꓙꓳ ꓟ ꓥꓳ꓿ ꓠꓴ ꓐꓯ ꓟ ꓡꓰ ꓐꓰ ꓥꓪ ꓖꓳ ꓓꓴ ꓗꓪ ꓒꓬꓱꓼ ꓡ ꓝꓲ ꓐꓯ ꓖꓶ ꓡꓳ꓿ ꓖꓳ ꓡꓱ ꓠꓬ ꓟꓴꓽ ꓗꓪ ꓝꓲ ꓓꓴ ꓬꓲ ꓔꓯ ꓐꓰ ꓡ ꓙꓳ꓿ ꓟꓸ ꓟꓲ ꓞꓲ ꓕꓲ ꓟ ꓔꓯ ꓐꓰ ꓗꓹ ꓕꓯ ꓦ ꓐ ꓕꓲ ꓕꓲ ꓟ ꓠꓬ ꓢꓲ ꓒꓽ ꓬꓰ-ꓢꓴ ꓣꓳ ꓐꓰ ꓶ ꓟꓬꓱꓽ ꓡ ꓟ ꓦ ꓐ ꓥ ꓟ ꓗꓳꓸ ꓓꓴ ꓠꓬꓲ ꓟꓲ ꓠꓬꓲ ꓕꓲ ꓟꓳꓼ ꓢꓲ ꓔ ꓟ ꓠꓯꓸꓼ ꓗꓪ ꓢꓲ ꓒꓽ ꓬꓰ-ꓢꓴ ꓔꓯ ꓠꓴ ꓠꓲꓹ ꓟ ꓠꓯꓸꓼ ꓗꓪ ꓟꓬꓱꓽ ꓡ ꓝꓲ ꓐꓯ ꓟ ꓕꓲ ꓟꓳꓼ ꓗꓪ ꓐꓰ ꓢꓳ ꓙ ꓐꓯ ꓘꓳ ꓠꓬꓲ ꓫꓬ ꓟ ꓥ ꓡꓳ꓿ ꓪꓴ-ꓢ ꓡꓰ ꓟꓴꓽ ꓗꓪ ꓝꓲ ꓓꓴ ꓚꓬ ꓡꓰ ꓐꓴ ꓔꓯ ꓖ-ꓡꓲ-ꓡꓲ ꓟꓴ ꓠ-ꓢ-ꓡꓱ ꓟꓬꓱ ꓔ ꓟ ꓡꓳ ꓑꓳ ꓗꓪ ꓔꓬ ꓟ ꓤ ꓟꓶ ꓡꓯꓸ ꓛꓲ ꓟ ꓟ-ꓡꓲ ꓔꓬ ꓗꓪ ꓟꓴꓽ ꓗꓪ ꓝꓲ ꓓꓴ ꓔꓯ ꓝꓲ ꓩꓴ ꓗꓷ ꓡꓳ꓿ ꓟ-ꓡꓲ ꓠꓬ ꓬꓲ-ꓢꓴ ꓟꓬꓱ ꓔ ꓟ ꓔ ꓪꓴꓽ ꓞꓲ ꓡꓯꓸ ꓤ ꓕꓲ ꓣꓳ ꓔꓯ ꓠꓲꓹ ꓒꓴ ꓔ ꓡꓳ꓿ ꓟꓴꓽ ꓗꓪ ꓝꓲ ꓓꓴ ꓠꓬ ꓟ-ꓡꓲ ꓔꓬ ꓗꓪ ꓓꓴꓽ ꓡꓰ ꓢꓲ ꓣꓱꓽ ꓛꓰ ꓟꓶ ꓢꓴ ꓧꓪ ꓧꓪ ꓢꓲ ꓒꓽ ꓠꓴ ꓐꓰ ꓕꓲ ꓪꓺꓼ ꓔꓬ ꓡꓳ ꓐꓯ ꓕꓯ ꓟ-ꓡꓲ ꓠꓬ ꓮꓽ ꓘꓶꓸ ꓓꓵꓽ ꓙ ꓟꓶ ꓡꓰ ꓢꓲ ꓐꓯ ꓘꓶ ꓕꓱ ꓟ ꓮꓸ ꓫꓵ ꓔꓯ ꓐꓯ ꓟꓽ ꓢꓷꓸ ꓠꓬꓲ ꓓꓵꓽ ꓙ ꓫꓸ ꓔꓬ ꓡꓳ꓿ ꓓꓵꓽ ꓙ ꓪꓴꓽ ꓧꓶ ꓔꓬ ꓡꓳ꓿ ꓖꓳ ꓕꓯ ꓟꓴꓽ ꓗꓪ ꓝꓲ ꓓꓴ ꓡꓰ ꓬꓲ ꓔꓯ ꓟ-ꓡꓲꓳ ꓕꓽ ꓙꓳ꓿ ꓠꓴ ꓠꓽ ꓪꓴ-ꓢ ꓟꓲꓽ ꓙꓬ ꓗꓪ ꓣꓱꓽ ꓛꓰ ꓟꓶ ꓗꓷꓳ꓿ ꓠꓴ ꓠꓬ ꓤ ꓠꓱ ꓶꓻ ꓡꓰ ꓢꓲ ꓤ ꓕꓲ ꓣꓳ ꓒꓵꓽ ꓡ ꓥꓳ꓿ ꓠꓴ ꓠꓬ ꓬꓲ ꓔꓯ ꓬꓰ-ꓢꓴ ꓟꓲ ꓖꓶ ꓠ ꓗꓹ ꓡꓳ ꓐꓰ ꓐꓯˍ ꓡꓳ꓿ ꓬꓰ-ꓢꓴ ꓟꓲ ꓖꓶ ꓠ ꓗꓹ ꓡꓳ꓿ ꓬꓲ ꓠꓬ ꓪꓴꓽˍ ꓟ ꓒꓬꓱꓼ ꓡ ꓥꓳ꓿ ꓬꓲ ꓔꓯ ꓠꓬ ꓟꓳꓻ ꓡꓳꓹ ꓬꓰ-ꓢꓴ꓾ ꓬꓰ-ꓢꓴ ꓮ ꓐꓲ ꓐꓰ ꓘꓳˍ ꓥꓳ ꓐꓰ ꓐꓯˍ ꓡꓳ꓿ ꓝꓮꓲ ꓪꓴ-ꓢ ꓡꓰ ꓬꓲ ꓒꓵꓽ ꓒ ꓓ-ꓪꓵ ꓙꓵꓽ ꓠꓬꓲꓸ ꓕꓲ ꓟꓲꓽ ꓬꓲ ꓔꓯ ꓖꓶˍ ꓥꓳ꓿ ꓖꓳ ꓡꓱ ꓢꓲ ꓬꓲ ꓔꓯ ꓠꓬ ꓕꓲ ꓞꓲꓼ ꓕꓲ ꓑ ꓬ-ꓗꓴ ꓬꓲ ꓞꓲꓼ ꓡꓯꓹ ꓤ ꓐꓴ ꓔꓯ ꓪ ꓔꓲ ꓣꓱꓽ ꓡ ꓥꓳ ꓐꓰ ꓐꓯˍ ꓡꓳ꓿ ꓬꓲ ꓗꓴꓽ ꓠꓬ ꓮ ꓕꓯ ꓥ ꓟꓲ ꓟꓽ ꓡꓳꓹ ꓬꓰ ꓐꓰ ꓐꓯ ꓖꓶˍ ꓕꓯ ꓟ-ꓡꓲ ꓡꓰ ꓟꓴꓽ ꓗꓪ ꓝꓲ ꓓꓴ ꓔꓯ ꓥꓪ ꓠꓬ ꓤ ꓟꓶ ꓡꓯꓸ ꓕꓲ ꓟ ꓥ ꓠꓬꓲ ꓕꓲ ꓟ ꓮ ꓡꓲ ꓐꓲ ꓢꓲ ꓒꓬꓱꓼ ꓡ ꓓꓻ ꓢꓲ ꓐꓰ ꓐꓯ ꓖꓶˍ ꓟ ꓔꓯ ꓢꓲꓽ ꓫꓬ ꓕꓳ ꓶ ꓗꓪ ꓡꓳꓸ ꓟꓳ ꓪ ꓓꓻ ꓡꓳ꓿ ꓖꓳ ꓕꓯ ꓟꓴꓽ ꓗꓪ ꓝꓲ ꓓꓴ ꓡꓰ ꓬꓲ ꓔꓯ ꓢꓲꓽ ꓫꓬ ꓟ ꓦ ꓠꓬ ꓠꓴ ꓔꓯ ꓬꓯꓼ ꓡ ꓢꓲ ꓟꓳꓻ ꓡꓳꓹ ꓬꓰ-ꓢꓴ ꓬꓲ ꓪꓽ ꓠꓬꓲˍ ꓟ ꓡꓰ ꓠꓴ ꓔꓯ ꓑꓲꓸ ꓡꓰˍ ꓥꓳ꓿ ꓠꓴ ꓦꓵꓻ ꓠꓹ ꓟ ꓢꓲꓽ ꓫꓬ ꓟ ꓤ ꓠꓱ ꓖꓳ ꓟ ꓔꓯ ꓪꓴ-ꓢ ꓬꓲ ꓮ ꓐꓲ ꓐꓰ ꓘꓳˍ ꓥꓳ ꓐꓰ ꓐꓯ ꓖꓶˍ ꓕꓯ ꓟ-ꓡꓲ ꓠꓬ ꓥꓪ ꓠꓬ ꓢꓲ ꓒꓽ ꓚꓳ ꓟ ꓥꓳ ꓐꓰ ꓐꓯˍ ꓡꓳ꓿ ꓠꓴ ꓐꓯˍ ꓟ ꓡꓰ ꓐꓰ ꓥꓪ ꓖꓳ ꓓꓱ ꓗꓪ ꓒꓬꓱꓼ ꓡ ꓝꓲ ꓐꓰ ꓐꓯˍ ꓟ ꓐꓯ ꓘꓶ ꓔꓯ ꓣꓳ ꓡꓴꓽ ꓘꓹ ꓕꓳ ꓶ 1 ꓕꓱ ꓟ 37 ꓝꓲ 1 ꓕꓱ ꓡꓱꓸꓼ ꓗꓪ ꓣꓳ ꓡꓳꓸ ꓟꓳ ꓪ ꓓꓻ ꓡꓳ꓿ ꓖꓳ ꓡꓱ ꓠꓬꓲꓸ ꓠꓬꓲꓸ ꓠꓬꓲ ꓣꓳ ꓐꓳ ꓥ ꓟꓲ ꓢꓲ ꓒꓽ ꓬꓰ-ꓢꓴ ꓙꓲ-ꓢꓴ ꓔꓯ ꓣꓳ ꓠꓲꓹ ꓟ ꓠꓯꓸꓼ ꓗꓪ ꓦꓵꓻ ꓡ ꓠꓹ ꓟ ꓐꓱ ꓶ ꓦ ꓐ ꓥ ꓡꓳ꓿ ꓢꓲ ꓒꓽ ꓬꓰ-ꓢꓴ ꓣꓳ ꓐꓱ ꓶ ꓦꓵꓻ ꓡ ꓠꓹ ꓟ ꓦ ꓐ ꓥ ꓟ ꓑꓳꓸ ꓓꓴ ꓚꓲ ꓛꓬ ꓠꓲꓹ ꓡꓶꓽ ꓗꓪ ꓐꓰ ꓕꓲ ꓘꓳꓼ ꓡꓱꓸ ꓗꓪ ꓞꓳ ꓙꓳ ꓢꓯꓸ ꓔꓬ ꓗꓹ ꓟ ꓮꓽ ꓙꓵ ꓔꓯ ꓡꓳ ꓩꓴ ꓗꓷ ꓢꓲ ꓠꓬꓲ ꓣꓳ ꓐꓱ ꓶ ꓢꓲ ꓒꓽ ꓬꓰ-ꓢꓴ ꓙꓲ-ꓢꓴ ꓦꓵꓻ ꓡ ꓗꓷ ꓟ ꓗꓪ ꓐꓰ ꓢꓲ ꓒꓽ ꓬꓲ ꓠꓲꓹ ꓡꓶꓽ ꓔꓯ ꓘꓳ ꓣꓴ ꓢꓲ ꓢꓲ ꓒꓽ ꓔꓯ ꓟꓬꓽ ꓠꓬꓲ ꓫꓱꓸ ꓖꓶ ꓖꓪ ꓖꓶ ꓪꓽ ꓘꓴ ꓢꓲ ꓠꓬꓲ ꓔꓲ ꓖꓶ ꓠꓹ ꓟ ꓣꓳ ꓕꓲ ꓣꓳ ꓛꓳꓽ ꓕꓲ ꓣꓳ ꓠꓵꓻ ꓠꓲꓹ ꓟꓳꓸ ꓖꓶ ꓡꓯꓽ ꓘꓳ ꓠꓹ ꓟ ꓦ ꓐ ꓥ ꓡꓳ꓿ ꓝꓮꓲ ꓠꓬ ꓠꓵꓻ ꓠꓲꓹ ꓟꓳꓸ ꓖꓶˍ ꓟ ꓐꓰ ꓕꓲ ꓡꓰ ꓬꓲ ꓠꓲꓹ ꓒꓴˍ ꓟ ꓶꓼ ꓓꓳ ꓫꓱꓹ ꓓꓳ ꓔꓯ ꓥ ꓟꓲ ꓚ ꓟꓸ ꓖꓶ ꓠꓹ ꓟ ꓐꓱ ꓶ꓾ ꓟꓳꓸ ꓖꓶ ꓠꓹ ꓟ ꓐꓱ ꓶ꓾ ꓐꓯ ꓒꓬꓱ ꓖꓶ ꓠꓹ ꓟ ꓐꓱ ꓶ ꓦ ꓐ ꓥ ꓡꓳ꓿ ꓟꓽ ꓢꓷꓸ ꓢꓴ ꓔꓯ ꓠꓲꓹ ꓒꓴ ꓓꓳ ꓚ ꓛꓲ ꓠꓹ ꓟ ꓐꓱ ꓶ ꓠꓬꓲꓸ ꓟꓲ ꓣꓳ ꓢꓲ ꓒꓽ ꓬꓰ-ꓢꓴ ꓙꓲ-ꓢꓴ ꓔꓯ ꓣꓳ ꓠꓲꓹ ꓟ ꓠꓯꓸꓼ ꓗꓪ ꓘꓳ ꓣꓴ ꓔ ꓢꓴ ꓠꓲꓹ ꓒꓳꓹ ꓓꓳ ꓕꓱ ꓟ ꓔꓯ ꓣꓳ ꓐꓯ ꓐꓴ ꓖꓶ ꓠꓹ ꓟ ꓐꓱ ꓥ ꓡꓳ꓿ ꓟ-ꓡꓲ ꓡꓰ ꓥꓪ ꓠꓬ ꓢꓲ ꓒꓽ ꓚꓳ ꓟ ꓥꓳ꓿ ꓠꓴ ꓐꓯˍ ꓟ ꓡꓰ ꓐꓰ ꓥꓪ ꓖꓳ ꓓꓱ ꓗꓪ ꓒꓬꓱꓼ ꓡ ꓝꓲ ꓐꓰ ꓐꓯˍ ꓟ ꓡꓰ ꓐꓰ ꓢꓲ ꓒꓽ ꓔꓯ ꓮ ꓡꓲ ꓐꓰ ꓘꓳ ꓣꓴ ꓢꓲ ꓮ ꓡꓲ ꓐꓰ ꓣꓳ ꓣꓳ ꓟꓳ ꓫꓴ ꓟꓳ ꓔꓯ ꓛꓬ ꓒꓲ ꓙꓲ ꓐꓯ ꓡ ꓐꓯˍ ꓟ ꓠꓯ ꓠꓬꓲ ꓕꓳ ꓗꓪ ꓐꓰ ꓢꓳ ꓙ ꓡꓯꓽ ꓘꓳ ꓠꓲꓹ ꓫꓵˍ ꓡꓳ꓿ ꓬꓲ ꓪꓴꓸ ꓕꓲ ꓕꓳ ꓗꓪ ꓠꓬ ꓣꓳ ꓖꓳ ꓓꓱ ꓣꓳ ꓤꓲ ꓦꓬꓼ ꓠꓬꓲ ꓔꓯ ꓟ-ꓡꓲ ꓡꓰ ꓐꓰ ꓔꓲ ꓖꓶ ꓠꓹ ꓟ ꓣꓳ ꓖꓳ ꓓꓱ ꓣꓳ ꓤꓲ ꓦꓬꓼ ꓠꓬꓲ ꓔꓯ ꓟ-ꓡꓲ ꓡꓰ ꓐꓰ ꓔꓲ ꓖꓶ ꓠꓹ ꓟ ꓤꓲ ꓦꓬꓼ ꓠꓬꓲ ꓥ ꓡꓳ꓿ ꓠꓬꓲꓸ ꓠꓬꓲ ꓟꓲ ꓠꓯ ꓦꓬꓼ ꓠꓬꓲ ꓕꓱ ꓟ ꓠꓬ ꓡꓳꓹ ꓬꓰ ꓔꓬ ꓟ ꓦꓬꓼ ꓠꓬꓲ ꓥ ꓟ ꓑꓳ ꓓꓴ ꓦꓬꓼ ꓠꓬꓲ ꓔꓴ ꓡꓰ ꓔꓬ ꓟ ꓥ ꓟ ꓑꓳ ꓓꓴ ꓠꓲꓹ ꓒꓴ ꓓꓳ ꓕꓱ ꓟ ꓔꓯ ꓣꓳ ꓟꓽ ꓚ ꓟꓽ ꓓ ꓟ ꓣꓳ ꓥꓳ ꓫꓵꓸ ꓥꓳ ꓕꓱ ꓟ ꓔꓯ ꓣꓳ ꓟꓽ ꓟꓸ ꓖꓶ ꓟꓽ ꓓ ꓟ ꓥ ꓡꓳ꓿ ꓟꓲ ꓠꓯ ꓕꓲ ꓡꓳꓸ ꓡꓱ ꓗꓪ ꓡꓳꓸ ꓠꓬꓲ ꓗꓹ ꓕꓯ ꓬꓲ ꓶ ꓓꓳ ꓫꓱꓹ ꓓꓳ ꓕꓱ ꓟ ꓔꓯ ꓟꓽ ꓑ ꓙꓽ ꓢꓴ ꓮꓽ ꓟꓬꓹ ꓙꓳˍ ꓢꓲꓽ ꓟ ꓔꓯ ꓣꓳ ꓕꓱ ꓗꓪ ꓡꓳꓸ ꓟꓳ ꓪ ꓓꓻ ꓡꓳ꓿ ꓖꓳ ꓟ ꓑꓳ ꓓꓴ ꓚꓲ ꓛꓬ ꓤꓲ ꓖꓳ ꓓꓱ ꓔꓯ ꓥ ꓟꓲ ꓔꓲ ꓖꓶ ꓢꓲ ꓠꓬꓲ ꓢꓲ ꓒꓽ ꓬꓲ ꓶ ꓥꓳ ꓫꓵꓸ ꓥꓳ ꓔꓯ ꓣꓳ ꓚ ꓟꓸ ꓖꓶ ꓠꓹ ꓟ ꓥ ꓡꓳ ꓐꓯˍ ꓟ ꓔꓯ ꓕꓱ ꓗꓪ ꓔꓲ ꓢꓲꓽ ꓪ ꓓꓻˍ ꓟ ꓥ ꓡꓳ꓿ ꓕꓲ ꓘꓳꓼ ꓡꓱ ꓗꓪ ꓪꓴ-ꓢ ꓬꓲ ꓟꓲꓽ ꓗꓪ ꓔꓲ ꓖꓶ ꓣꓱꓽ ꓙˍ ꓟ ꓗꓪ ꓢꓯꓼ ꓐꓽ ꓓꓴ ꓮꓽ ꓟꓬꓹ ꓙꓳ ꓡꓰˍ ꓟ ꓟꓲ ꓬꓰ-ꓢꓴ ꓣꓳ ꓐꓱ ꓦꓴ ꓡ ꓟ ꓦ ꓐ ꓕꓱ ꓟ ꓠꓬꓲꓸ ꓗꓪ ꓟꓬꓽ ꓠꓬꓲ ꓪꓴ-ꓢ ꓔꓯ ꓣꓱꓽ ꓙˍ ꓟ ꓗꓪ ꓣꓳ ꓢꓯꓼ ꓪꓽ ꓬꓲ ꓙꓵꓹ ꓟꓬꓽ ꓠꓬꓲ ꓔꓲ ꓖꓶ ꓫꓱꓸ ꓖꓶ ꓗꓪ ꓖꓶ ꓠꓹ ꓟ ꓣꓳ ꓤꓲ ꓦꓬꓼ ꓠꓬꓲ ꓔꓯ ꓠꓬ ꓔꓱꓹ ꓚꓵˍ ꓟ ꓕꓲ ꓒꓳꓹ ꓗꓪ ꓑꓶꓸ ꓡꓰ ꓝꓲ ꓢꓲ ꓠꓬꓲ ꓑꓶꓸ ꓡꓰ ꓝꓲ ꓢꓴ ꓥ ꓠꓽ ꓗꓹ ꓡꓳ꓿ ꓑꓶꓸ ꓡꓰ ꓝꓲ ꓢꓴ ꓒꓬꓱꓼ ꓞꓹ ꓢꓲ ꓠꓹ ꓟ ꓐꓴ ꓮꓽ ꓘꓶꓸ ꓣꓳ ꓚꓬ ꓡꓳ꓿ ꓢꓲ ꓒꓽ ꓬꓰ-ꓢꓴ ꓙꓲ-ꓢꓴ ꓦꓵꓻ ꓡ ꓟ ꓗꓪ ꓕꓲ ꓘꓳꓼ ꓛꓲ ꓡ ꓡꓰ ꓖꓳ ꓡꓰ ꓑꓶꓸ ꓡꓰˍ ꓟ ꓟꓽ ꓙꓳ꓿ ꓠꓬꓲ ꓘꓳꓼ ꓛꓲ ꓡ ꓡꓰ ꓑꓶꓸ ꓡꓰˍ ꓟ ꓟꓽ ꓙꓳ꓿ ꓬꓲ ꓞꓲ ꓘꓳꓼ ꓙꓳˍ ꓡꓰ ꓠꓬꓲ ꓣꓳ ꓙꓲ-ꓢꓴ ꓢꓲ ꓤ ꓐꓴ ꓑꓶꓸ ꓡꓰˍ ꓟ ꓕꓱ ꓟ ꓟꓽ ꓙꓳ ꓟ ꓠꓬ ꓙꓲ-ꓢꓴ ꓢꓲ ꓤ ꓛꓲ ꓣꓳ ꓠꓯꓸꓼ ꓗꓪ ꓔꓱꓹ ꓚꓵˍ ꓟ ꓣꓳ ꓟꓽ ꓧꓪ ꓟꓶ ꓢꓲꓽ ꓟ ꓔꓯ ꓡꓳꓸ ꓟꓳˍ ꓡꓳ꓿ ꓖꓳ ꓟ ꓑꓳꓸ ꓓꓴ ꓔꓱꓹ ꓚꓵˍ ꓟ ꓙꓲ-ꓢꓴ ꓢꓲ ꓤ ꓛꓲ ꓣꓳ ꓠꓯꓸꓼ ꓗꓪ ꓠꓬ ꓮꓸ ꓫꓵ ꓥ ꓡꓳ ꓑꓶꓸ ꓡꓰˍ ꓟ ꓕꓱ ꓟ ꓬꓰ-ꓢꓴ ꓬꓲ ꓡ ꓟ ꓦ ꓗꓪ ꓕꓱ ꓟ ꓠꓯꓸꓼ ꓗꓪ ꓣꓳ ꓠꓬ ꓬꓲ ꓔ ꓬꓲ ꓑꓶꓸ ꓡꓰ ꓢꓲ ꓠꓬꓲ ꓢꓲ ꓒꓽ ꓥꓪ ꓐꓱ ꓶ ꓦꓵꓻ ꓡꓳ꓿ ꓢꓲ ꓒꓽ ꓠꓴ ꓐꓱ ꓶ ꓦꓵꓻ ꓡꓳ ꓐꓯˍ ꓟ ꓔꓯ ꓚ ꓠꓹ ꓟ ꓐꓱ ꓶ ꓥ ꓟ ꓔꓯ ꓕꓱ ꓗꓪ ꓡꓳꓸ ꓟꓳ ꓪ ꓓꓻ ꓡꓳ꓿ ꓢꓲ ꓒꓽ ꓬꓰ-ꓢꓴ ꓣꓳ ꓐꓱ ꓶ ꓦꓵꓻ ꓡ ꓟ ꓕꓱ ꓟ ꓠꓯꓸꓼ ꓗꓪ ꓣꓳ ꓦꓲ ꓘꓳꓼ ꓗꓪ ꓕꓲ ꓣꓳ ꓛꓳꓽ ꓕꓲ ꓣꓳ ꓠꓬꓲ ꓠꓲꓹ ꓟꓬꓽ ꓠꓬꓲ ꓟꓳꓸ ꓖꓶ ꓡꓯꓽ ꓘꓳ ꓢꓲ ꓠꓬꓲ ꓟ-ꓡꓲ ꓠꓬ ꓥ ꓠꓬꓲꓸ ꓠꓬꓲ ꓣꓳ ꓟꓲ ꓠꓯ ꓞꓳ ꓤ ꓔꓯ ꓢꓴ ꓣꓳ ꓠꓹ ꓟ ꓐꓱ ꓢꓲ ꓒꓽ ꓬꓰ-ꓢꓴ ꓔꓯ ꓦꓵꓻ ꓡ ꓖꓶˍ ꓟ ꓠꓬꓲ ꓠꓲꓹ ꓟꓳꓸ ꓖꓶˍ ꓟ ꓐꓰ ꓕꓲ ꓡꓰ ꓣꓳ ꓥ ꓟꓲ ꓠꓬꓲ ꓠꓲꓹ ꓟꓳꓸ ꓖꓶ ꓠꓹ ꓟ ꓐꓱ ꓣꓳ ꓖꓳ ꓓꓱ ꓗꓪ ꓒꓬꓱꓼ ꓡ ꓝꓲ ꓠꓽ ꓗꓹ ꓡꓳ ꓐꓯˍ ꓟ ꓔꓯ ꓕꓱ ꓗꓪ ꓡꓳꓸ ꓟꓳ ꓪ ꓓꓻ ꓡꓳ꓿ ꓢꓯꓸ ꓔꓬ ꓕꓯ ꓣꓳ ꓢꓯꓸ ꓔꓬ ꓟ ꓖꓳ ꓓꓱ ꓠꓬ ꓢꓲ ꓒꓽ ꓬꓲ ꓠꓲꓹ ꓒꓳꓹ ꓟ ꓕꓱ ꓓꓴ ꓒꓲꓼ ꓞꓹ ꓝꓲ ꓢꓲ ꓠꓬꓲ ꓢꓲ ꓒꓽ ꓔꓯ ꓟꓬꓽ ꓠꓬꓲ ꓫꓱꓸ ꓖꓶ ꓐ ꓡ ꓠꓹ ꓟ ꓦ ꓐꓽ ꓥ ꓟ ꓔꓯ ꓮꓽ ꓘꓶꓸ ꓣꓳ ꓕꓯ ꓟ ꓔꓯ ꓕꓲ ꓗꓪ ꓡꓳꓸ ꓟꓳ ꓪ ꓓꓻ ꓡꓳ꓿ ꓠꓬꓲ ꓜꓳ ꓕꓲ ꓓꓳ ꓗꓪ ꓡꓳꓸ ꓠꓬꓲ ꓗꓹ ꓕꓯ ꓮꓸ ꓫꓵ ꓔꓯ ꓡꓳꓸ ꓟꓳ ꓪ ꓓꓻ ꓡꓳ ꓐꓰ ꓡꓳꓸ ꓠꓬꓲ ꓗꓹ ꓕꓯ ꓪꓴ-ꓢ ꓬꓲ ꓠꓬꓲ ꓠꓬꓲ ꓔꓯ ꓟꓳꓸ ꓖꓶˍ ꓟ ꓦ ꓐꓽ ꓠꓬꓲ ꓥ ꓡꓳ꓿ ꓪꓴ-ꓢ ꓬꓲ ꓠꓬꓲ ꓠꓬꓲ ꓔꓯ ꓟꓳꓸ ꓖꓶˍ ꓟ ꓦ ꓐꓽ ꓠꓬꓲ ꓥ ꓡꓳ꓿ ꓬꓳ-ꓦ ꓕꓳ 3 ꓕꓱ ꓟ 16 ꓝꓲꓸ ꓠꓯꓸꓼ ꓗꓪ ꓪꓴꓽ ꓔꓯ ꓟꓸ ꓖꓶ ꓔ ꓡꓳ꓿ ꓬꓳ-ꓦ ꓕꓳ 3 ꓕꓱ 16 ꓝꓲꓸ ꓮꓽ ꓟ ꓥ ꓟꓲ ꓬꓲ ꓔꓯ ꓙꓵꓻ ꓠꓬ ꓟꓽ ꓟꓲ ꓬꓰ ꓢꓲ ꓕꓲ ꓞꓲꓼ ꓕꓲ ꓑ ꓟ ꓢꓯꓼ ꓟꓬ ꓟꓴ ꓠꓹ ꓟ ꓪꓴ-ꓢ ꓠꓬ ꓬꓲ ꓤ ꓔꓲ ꓔꓯ ꓖꓶ ꓗꓹ ꓗꓪ ꓛꓲ ꓟꓲ ꓠꓯ ꓞꓳ ꓤ ꓔꓯ ꓠꓲꓹ ꓠꓵˍ ꓡꓳ ꓐꓰ ꓐꓯˍ ꓡꓳ꓿ ꓪꓴ-ꓢ ꓠꓬ ꓬꓲ ꓕꓲ ꓬꓲ ꓤ ꓔꓲ ꓕꓲ ꓗꓲꓸ ꓡꓰ ꓔꓯ ꓥ ꓟꓲ ꓣꓳ ꓟꓲ ꓠꓯ ꓞꓳ ꓤ ꓔꓯ ꓖꓶ ꓟꓽ ꓬꓯꓼ ꓐꓰ ꓟꓽ ꓬꓰ ꓬꓲ ꓠꓬꓲ ꓠꓬꓲ ꓣꓳ ꓔꓯ ꓟꓳꓸ ꓖꓶ ꓢꓲ ꓠꓬꓲ ꓥ ꓣꓳ ꓝꓴꓲ ꓐꓱ ꓶ ꓟꓯꓻ ꓙ ꓠꓹ ꓟ ꓐꓱ ꓶ ꓬꓲ ꓤ ꓔꓲ ꓔꓯ ꓖꓶ ꓩꓴ ꓡ ꓟ ꓦ ꓐꓽ ꓥ ꓡꓳ ꓐꓯˍ ꓟ ꓔꓯ ꓕꓲ ꓗꓪ ꓡꓳꓸ ꓟꓳ ꓓ ꓡꓳ꓿ ꓪꓴ-ꓢ ꓠꓬ ꓬꓲ ꓤ ꓔꓲ ꓔꓯ ꓖꓶ ꓗꓹ ꓗꓪ ꓛꓲ ꓣꓳ ꓟꓲ ꓠꓯ ꓞꓳ ꓔꓯ ꓠꓲꓹ ꓠꓵˍ ꓡꓳ ꓐꓰ ꓐꓯˍ ꓟ ꓔꓯ ꓕꓲ ꓗꓪ ꓡꓳꓸ ꓟꓳ ꓡꓳ꓿ ꓪꓴ-ꓢ ꓡꓰ ꓪꓴ-ꓢ ꓠꓬ ꓕꓲ ꓔꓲꓸ ꓡꓰ ꓟ ꓤ ꓔꓲ ꓔꓯ ꓟꓲ ꓠꓯ ꓗꓪ ꓝꓲ ꓩꓴ ꓡ ꓟ ꓠꓬ ꓪꓴ-ꓢ ꓬꓲ ꓠꓵꓻ ꓠꓲꓹ ꓟꓳꓸ ꓖꓶˍ ꓟ ꓦ ꓐꓽ ꓥ ꓡꓳ꓿ ꓣꓳ ꓟꓲ ꓠꓯ ꓞꓳ ꓤ ꓮꓽ ꓙꓵ ꓠꓬ ꓪꓴ-ꓢ ꓡꓰ ꓖꓶ ꓡ ꓟ ꓔꓯ ꓟꓴ ꓒꓵꓽˍ ꓠꓬꓲ ꓘꓳ ꓣꓴ ꓒꓵꓽˍ ꓠꓬꓲ ꓖꓶ ꓩꓴ ꓡ ꓟ ꓠꓽ ꓟꓽ ꓥ꓿ ꓣꓳ ꓟꓲ ꓠꓯ ꓞꓳ ꓤ ꓔꓯ ꓠꓲꓹ ꓠꓵˍ ꓠꓬꓲ ꓬꓲ ꓤ ꓔꓲ ꓔꓯ ꓖꓶ ꓩꓴ ꓡ ꓟ ꓥ ꓡꓳ꓿ ꓟꓲ ꓠꓯ ꓞꓳ ꓤ ꓐꓴ ꓝꓴꓲ ꓗꓪ ꓟꓽ ꓟꓴ ꓬꓰ ꓝꓲ ꓠꓹ ꓟ ꓐꓱ ꓬꓲ ꓤ ꓔꓲ ꓔꓯ ꓖꓶ ꓩꓴ ꓡ ꓟ ꓥ ꓡꓳ꓿ ꓝꓴꓲ ꓙꓳˍ ꓟ ꓟꓲ ꓠꓯ ꓞꓳ ꓤ ꓔꓯ ꓠꓲꓹ ꓠꓵˍ ꓟ ꓙꓽ ꓖꓴ ꓟꓳꓸ ꓖꓶˍ ꓟ ꓦ ꓐꓽ ꓟꓽ ꓟ ꓔꓯ ꓡꓳꓸ ꓟꓳ ꓓ ꓡꓳ꓿ ꓬꓰ-ꓢꓴ ꓦꓵꓻ ꓡ ꓟ ꓦꓬꓼ ꓠꓬꓲ ꓠꓬ ꓟꓲ ꓠꓯ ꓞꓳ ꓤ ꓔꓯ ꓠꓲꓽ ꓪ ꓕꓲ ꓚꓳ ꓑꓸ ꓡꓯꓼ ꓒꓯꓹ ꓗꓪ ꓐꓰ ꓥ ꓟꓲ ꓣꓳ ꓟꓽ ꓢꓲ ꓟꓽ ꓗꓴꓸ ꓟ ꓤꓶꓻ ꓦꓬꓼ ꓠꓬꓲ ꓗꓪ ꓐꓰ ꓥ ꓟꓲ ꓣꓳ ꓔꓯ ꓫꓵꓻ ꓣꓳ ꓠꓹ ꓟ ꓐꓱ ꓶ ꓟꓲ ꓠꓯ ꓞꓳ ꓤ ꓮꓽ ꓟ ꓔꓯ ꓥ ꓟꓲ ꓟꓽ ꓟꓴ ꓬꓰ ꓝꓲ ꓠꓹ ꓟ ꓐꓱ ꓶ ꓕꓲ ꓞꓲꓼ ꓕꓲ ꓑ ꓟ ꓢꓯꓼ ꓟꓬ ꓟꓴ ꓝꓲ ꓠꓹ ꓟ ꓪꓴ-ꓢ ꓬꓲ ꓔꓶ ꓙꓱꓽ ꓓꓽ ꓟ ꓙꓳˍ ꓟ ꓔꓯ ꓡꓳꓸ ꓟꓳ ꓪ ꓓ ꓡꓳ꓿ ꓪꓴ-ꓢ ꓬꓲ ꓔꓶ ꓙꓱꓽ ꓓꓽ ꓟ ꓕꓱ ꓟ ꓠꓬ ꓐꓱ ꓡꓱ ꓬꓲ ꓮꓸ ꓟꓳ ꓡꓳ ꓕꓳ ꓗꓪ ꓚꓳ ꓢꓲ ꓒꓽ ꓣꓳ ꓐꓱ ꓶ ꓦꓵꓻ ꓡ ꓟ ꓦꓵꓻ ꓡ ꓗꓹ ꓟ ꓥ ꓟ ꓔꓯ ꓣꓳ ꓔꓲ ꓢꓲ ꓢꓯꓼ ꓡꓰ ꓡꓳꓸ ꓟꓳ ꓪ ꓓ ꓡꓳ꓿ ꓪꓴ-ꓢ ꓡꓰ ꓣꓳ ꓟꓲ ꓠꓯ ꓞꓳ ꓤ ꓝꓴꓲ ꓙꓳ ꓢꓴ ꓔꓯ ꓫꓴꓹ ꓡ ꓟ ꓟꓬꓱꓽ ꓓꓽ ꓟ ꓣꓱꓽ ꓬꓰ ꓗꓹ ꓟ ꓟꓳꓸ ꓖꓶˍ ꓟ ꓦ ꓐꓽ ꓥ ꓡꓳ꓿ ꓖꓳ ꓡꓱ ꓠꓬꓲ ꓠꓲꓹ ꓠꓵˍ ꓟ ꓮꓽ ꓐꓽ ꓟ ꓬꓲꓼ ꓤ ꓠꓬꓲ ꓤ ꓐꓴ ꓬꓰ-ꓢꓴ ꓬꓰ ꓡ ꓟ ꓔꓯ ꓣꓳ ꓮꓽ ꓙꓵ ꓢꓴ ꓠꓬ ꓢꓲ ꓒꓽ ꓔꓯ ꓫꓸ ꓟꓳ ꓟ ꓐꓰ ꓢꓲ ꓒꓽ ꓔꓯ ꓔꓲ ꓖꓶ ꓓꓴ ꓐꓰ ꓢꓲ ꓒꓽ ꓔꓯ ꓣꓱꓽ ꓙ ꓓꓴ ꓢꓲ ꓒꓽ ꓔꓯ ꓠꓴ ꓠꓲꓹ ꓟ ꓠꓯꓸꓼ ꓗꓪ ꓥꓪ ꓠꓲꓹ ꓟ ꓠꓯꓸꓼ ꓗꓪ ꓦꓵꓻ ꓡ ꓞꓳ ꓢꓲ ꓠꓬꓲ ꓟꓲꓸ ꓙꓬ ꓕꓲ ꓕꓳꓼ ꓗꓪ ꓣꓳ ꓠꓬ ꓑꓶꓸ ꓙꓰ ꓢꓲ ꓠꓬꓲ ꓢꓲ ꓒꓽ ꓬꓲ ꓣꓳ ꓪꓴꓽ ꓫꓵꓸ ꓪꓴꓽ ꓔꓯ ꓣꓳ ꓚ ꓠꓹ ꓟ ꓐꓱ ꓶ ꓥ ꓡꓳ꓿ ꓣꓳ ꓣꓴ ꓠꓬ ꓣꓳ ꓤꓲ ꓦꓲ ꓠꓬꓲ ꓠꓬ ꓢꓲ ꓒꓽ ꓬꓲ ꓠꓲꓹ ꓒꓴ ꓟ ꓠꓯꓸꓼ ꓗꓪ ꓑꓶꓸ ꓡꓰ ꓞꓳ ꓢꓴ ꓣꓳ ꓬꓲ ꓤ ꓬꓲ ꓡꓱ ꓐꓳ ꓒꓬꓱꓼ ꓡ ꓠꓹ ꓟ ꓐꓱ ꓶ ꓪꓴ-ꓢ ꓠꓲꓹ ꓡꓴꓽ ꓙꓳ ꓟ ꓔꓯ ꓣꓳ ꓕꓲ ꓗꓪ ꓢꓲ ꓪꓽ ꓓꓻ ꓡꓳ꓿ ꓖꓳ ꓟ ꓑꓶꓸ ꓓꓴ ꓠꓬꓲꓸ ꓠꓬꓲ ꓪꓴ-ꓢ ꓐꓯ ꓘꓶ ꓕꓲ ꓟ ꓗꓪ ꓐꓰ ꓣꓳ ꓬꓲ ꓪꓴꓸ ꓕꓲ ꓕꓳ ꓗꓪ ꓐꓰ ꓠꓬ ꓢꓲ ꓒꓽ ꓬꓰ-ꓢꓴ ꓙꓲ-ꓢꓴ ꓣꓳ ꓐꓱ ꓶ ꓦꓵꓻ ꓡ ꓗꓹ ꓟ ꓠꓬ ꓟ-ꓡꓲ ꓖꓳ ꓓꓱ ꓗꓪ ꓐꓰ ꓦꓵꓻ ꓡ ꓗꓹ ꓟ ꓢꓲ ꓒꓽ ꓬꓰ-ꓢꓴ ꓔꓯ ꓦꓵꓻ ꓡ ꓝꓲˍ ꓟ ꓥ ꓡꓳ꓿ ꓟ-ꓡꓲ ꓬꓲ ꓖꓳ ꓓꓱ ꓠꓬ ꓪꓴ-ꓢ ꓬꓲ ꓠꓲꓹ ꓒꓴ ꓟ ꓔꓲ ꓓꓴ ꓒꓬꓱꓼ ꓡ ꓟ ꓡꓰ ꓐꓰ ꓣꓳ ꓖꓳ ꓓꓱ ꓥ ꓟꓲ ꓢꓲ ꓒꓽ ꓬꓲ ꓠꓲꓹ ꓒꓴ ꓟ ꓔꓲ ꓓꓴ ꓒꓬꓱꓼ ꓡ ꓝꓲ ꓡꓯ꓿ ꓠꓬꓲ ꓟ ꓕꓲ ꓟ ꓗꓪ ꓠꓬ ꓢꓲ ꓒꓽ ꓬꓰ-ꓢꓴ ꓙꓲ-ꓢꓴ ꓬꓲ ꓠꓬꓲ ꓠꓲꓹ ꓟꓳꓸ ꓖꓶˍ ꓟ ꓗꓪ ꓐꓰ ꓣꓳ ꓟꓲ ꓠꓯ ꓞꓳ ꓤ ꓞꓳ ꓢꓲ ꓔꓯ ꓢꓴ ꓣꓴ ꓖꓶˍ ꓟ ꓕꓲ ꓟ ꓔꓯ ꓣꓳ ꓠꓲꓹ ꓟ ꓠꓯꓸꓼ ꓗꓪ ꓧꓪꓸ ꓛꓲ ꓢꓲ ꓠꓬꓲ ꓟꓲ ꓠꓯ ꓑꓳꓸ ꓡꓳꓹ ꓬꓰ ꓗꓪ ꓛꓲ ꓶꓼ ꓥꓳꓽ ꓫꓱꓹ ꓥꓳꓽ ꓕꓲ ꓟ ꓔꓯ ꓣꓳ ꓚ ꓒꓲ ꓙꓰ ꓠꓹ ꓟ ꓐꓱ ꓬꓲ ꓪꓽ ꓪꓴ-ꓢ ꓡꓰ ꓔꓯ ꓶꓻ ꓖꓶ ꓔ ꓟ ꓥ ꓡꓳ꓿ ꓐꓯ ꓟꓯꓼ ꓔꓯ ꓪꓴ-ꓢ ꓐꓯ ꓘꓶ ꓕꓲ ꓟꓬ ꓛꓲ ꓡꓯꓽ ꓗꓪ ꓐꓰ ꓢꓲ ꓙ ꓟꓳ ꓙ ꓠꓬꓲ ꓫꓵ ꓟ ꓥ ꓡꓳ꓿ ꓗꓪ ꓙꓽ ꓢꓴ ꓮꓽ ꓙꓵ ꓟ ꓕꓯꓽ ꓢꓲ ꓗꓪ ꓪꓴ-ꓢ ꓡꓰ ꓢꓲ ꓡꓲ ꓗꓹ ꓛꓲ ꓟ ꓶꓼ ꓥꓳꓽ ꓙꓰ ꓖꓶˍ ꓟ ꓣꓱꓽ ꓛꓰ ꓘꓳ ꓡꓳ ꓟꓳ ꓡꓰ ꓝꓲ꓿ꓮꓽ ꓘꓶꓽ ꓗ ꓛꓬ ꓟ ꓙꓰ ꓝꓲ ꓟꓳ ꓞꓳ ꓕꓲ ꓟꓲ ꓠꓯ ꓡꓱ ꓠꓬ ꓢꓲ ꓡꓲ ꓪꓰ ꓗ ꓙꓳ ꓢꓲ ꓒ ꓟꓲ ꓠꓯ ꓗꓪ ꓦꓲ ꓡ ꓟ ꓦ ꓐ ꓬꓲ ꓤꓲ ꓐ ꓟꓴ ꓗꓴ ꓓꓴ ꓓꓴ ꓗꓪ ꓠꓲ ꓒ ꓟ ꓓꓳ ꓕꓲ ꓟꓲ ꓠꓯ ꓡꓱ ꓗꓪ ꓗ ꓛꓬ ꓟ ꓓꓳ ꓙꓳ ꓢꓲ ꓒ ꓟꓲ ꓠꓯ ꓗꓪ ꓦꓲ ꓡ ꓟ ꓓꓳ ꓔꓯ ꓖꓶ ꓡꓳ꓿ ꓗ ꓛꓬ ꓡꓳ Happy Happy Christmas꓾ ꓠꓲ ꓒ ꓡꓳ Merry Merry Christmas꓿ ꓙꓳ ꓢꓴ ꓢꓲ ꓒ ꓣꓳ ꓐꓱ ꓟꓲ ꓠꓯ ꓗꓪ ꓦꓲ ꓡ ꓫꓵ ꓖꓶ ꓡꓯ Happy Happy Christmas꓿ ꓓꓳ ꓟꓳ ꓡꓯ Merry Merry Christmas꓿ ꓦ ꓡꓱ ꓡꓴ ꓬ ꓓꓳ ꓟꓳ ꓙꓳ ꓢꓴ꓿ ꓐꓰ ꓗꓹ ꓛꓬ ꓡꓳ꓿ Happy Happy Christmas ꓠꓲꓹ ꓒ ꓡꓳ ꓟꓯ